ꓧꓪ ꓧꓪ ꓠꓬꓲ ꓟꓲ ꓪꓴ-ꓢ ꓬꓲ ꓠꓵ ꓠꓲꓹ ꓑꓶꓸ ꓓꓴ ꓣꓳ ꓢꓯꓸ ꓐꓬꓱꓽ ꓚꓱꓹ ꓗꓪ ꓐꓰ ꓥ ꓟꓲ ꓕꓱ ꓡꓱ ꓙꓻ ꓡꓯꓽ ꓘꓳ ꓠꓹ ꓟ ꓐꓰ ꓟꓳꓻ ꓡꓯꓽ ꓘꓳ ꓠꓹ ꓟ ꓬꓲ ꓙꓵꓹ ꓕꓱ ꓡꓱ ꓪꓴ-ꓢ ꓡꓰ ꓣꓳ ꓔꓯ ꓖꓶ ꓡ ꓠꓬꓲ ꓮꓽ ꓘꓶꓸ ꓠꓲꓹ ꓗꓪ ꓫꓸ ꓥ꓿ ꓟꓲꓽ ꓦꓲ ꓢꓯꓼ ꓡꓰ ꓐꓰ ꓗꓹ ꓥ ꓟꓲ ꓬꓲ ꓐꓬꓱꓽ ꓡꓰ ꓐꓰ ꓗꓹ ꓥ ꓟꓲ ꓪꓴ-ꓢ ꓟꓸ ꓟꓲ ꓗꓪ ꓐꓰ ꓕꓱ ꓡꓱ ꓠꓴ ꓪꓽ ꓔꓯ ꓟꓲ ꓕꓱ ꓢꓯꓼ ꓖꓶ ꓪ ꓕꓯ ꓥꓪ ꓠꓴꓽ ꓥ ꓟꓲ ꓮꓽ ꓘꓶꓸ ꓠꓲꓹ ꓗꓪ ꓫꓵ ꓓꓴ ꓙꓳˍ ꓓꓴ ꓟ ꓥ ꓪ꓿ ꓠꓬꓲꓸ ꓟꓲ ꓢꓯꓼ ꓖꓶ ꓙ ꓡꓯꓽ ꓘꓳ ꓠꓲꓹ ꓫꓵˍ ꓟ ꓠꓬ ꓣꓳꓽ ꓠꓽ ꓟꓲ ꓠꓯ ꓗꓪ ꓠꓬ ꓪꓰ ꓤ ꓡꓰ ꓥ ꓐꓯˍ ꓟ ꓟꓸ ꓟꓲ ꓗꓪ ꓐꓰ ꓙ ꓡꓯꓽ ꓘꓳ ꓓꓴ ꓥꓳ꓿ ꓟꓲ ꓠꓯ ꓪꓰ ꓤ꓾ ꓪꓰ ꓤ ꓐꓯˍ ꓟ ꓠꓬ ꓕꓲ ꓑꓹ ꓤ ꓗꓹ ꓡ ꓢꓴ꓾ ꓕꓲ ꓝꓲꓸ ꓤ ꓠꓬꓲˍ ꓡ ꓢꓴ ꓕꓱ ꓡꓱ ꓫꓵꓽ ꓔꓯ ꓐꓯ ꓔꓬ ꓓꓴ ꓟ ꓥ ꓪ꓿ ꓕꓲ ꓝꓲꓸ ꓤ ꓠꓬ ꓚꓲ ꓛꓬ ꓟꓵꓽ ꓗꓪ ꓡꓽ ꓖꓰ ꓚꓲ ꓛꓬ ꓦꓲ ꓗꓪ ꓡꓽ ꓬꓰˍ ꓟ ꓔꓯ ꓪꓰ ꓤ ꓐꓰ ꓐꓯ ꓓꓴ ꓟ ꓥꓳ꓿ ꓬꓳ-ꓐꓲ ꓕꓳ ꓶ 1 ꓕꓱ 21 ꓝꓲ ꓠꓯꓸꓼ ꓗꓪ ꓡꓳꓸ ꓠꓬꓹ ꓕꓯ ꓟꓹ ꓟ ꓤ ꓘꓶꓻ ꓗꓪ ꓐꓰ ꓙꓬꓽ ꓡꓯꓽ ꓡꓯ ꓓꓳ ꓡ ꓟ ꓡꓰ ꓐꓰ ꓙꓬꓽ ꓡꓯꓽ ꓡꓯ ꓚꓱꓹ ꓬꓲꓼ ꓠ ꓗꓹ ꓥꓳ ꓐꓰ ꓐꓳ ꓔ ꓡꓳ꓿ ꓞꓳ ꓤ ꓪꓽ ꓤ ꓧꓪꓽ ꓒꓴ ꓧꓪꓽ ꓠꓯ ꓮ ꓡꓲ ꓕꓲ ꓣꓳ ꓥ ꓟꓲ ꓟꓲ ꓠꓯ ꓗꓪ ꓕꓲ ꓑꓹ ꓤ ꓡ ꓢꓲ ꓠꓲ ꓕꓲ ꓑꓹ ꓤ ꓔꓲ ꓡꓽ ꓬꓲ ꓠ ꓔ ꓟ ꓥ ꓐꓷ ꓐꓰ ꓢꓷꓹ ꓪ ꓓꓻ ꓡꓳ꓿ ꓢꓷꓹ ꓪ ꓓꓻ ꓡꓳ꓿ ꓓ-ꓪꓵ ꓟꓴꓽ ꓗꓪ ꓕꓳ ꓶ 90 ꓕꓱ 10 ꓝꓲ ꓠꓯꓸꓼ ꓗꓪ ꓡꓳꓸ ꓠꓬꓹ ꓕꓯ ꓥꓪ ꓠꓴꓽ ꓜꓶꓻ ꓠꓬ 70 ꓘꓳꓼ ꓥ ꓠꓬ 80 ꓘꓳꓼ ꓕꓱ ꓡꓱ ꓡꓰ ꓥ ꓪ ꓐꓰ ꓐꓳ ꓔ ꓡꓳ꓿ ꓕꓱ ꓟ ꓕꓯꓽ ꓢꓲ ꓠꓬ ꓠꓲꓹ ꓫꓸ ꓟꓬ ꓫꓸ ꓓꓴ ꓓꓵꓽ ꓙꓽ ꓪꓴꓽ ꓧꓶ ꓓꓴ ꓪꓽ ꓓꓰꓽ ꓥ ꓪ꓿ ꓮꓽ ꓠꓱ ꓮꓽ ꓒꓵꓽ ꓮ ꓑ ꓪꓴ ꓦꓬꓼ ꓠꓬꓲ ꓗꓪ ꓐꓰ ꓠꓬꓲꓸ ꓟꓲ ꓣꓳꓽ ꓜꓶꓻ ꓣꓳꓽ ꓦꓬꓼ ꓠꓬꓲ ꓗꓪ ꓛꓲ ꓟ ꓔꓯ ꓡꓳꓸ ꓠꓬꓹ ꓕꓯ ꓞꓳ ꓤ ꓠꓬ ꓕꓲ ꓜꓶꓻ ꓦꓵꓻ ꓡ ꓟꓳꓽ ꓡ ꓫꓵꓻ ꓡ ꓖꓴ ꓡꓰ ꓝꓮꓲ ꓕꓲ ꓜꓶꓻ ꓕꓲ ꓜꓶꓻ ꓗꓸ ꓠꓯꓸ ꓕꓲ ꓜꓶꓻ ꓕꓱ ꓡꓱ ꓐꓰ ꓦꓵꓻ ꓡ ꓔꓬ ꓓꓴ ꓟ ꓣꓳꓽ ꓡꓳꓸ ꓢꓷꓸ ꓓꓴ ꓓꓴ ꓥꓳ꓿ ꓟꓸ ꓟꓲ ꓚ ꓒ 8 ꓕꓱ 8 ꓝꓲ ꓠꓯꓸꓼ ꓗꓪ ꓡꓳꓸ ꓠꓬꓹ ꓕꓯ ꓡ ꓞꓳ ꓮ ꓡꓲ ꓕꓲ ꓣꓳ ꓥ ꓟꓲ ꓫꓵꓻˍ ꓟ ꓟꓯꓼ ꓘꓶꓽ ꓔꓯ ꓓꓶꓽ ꓧꓪꓸ ꓡꓰ ꓐ ꓡ ꓢꓴ ꓕꓲ ꓣꓳˍ ꓟꓲ ꓟꓽ ꓙꓳ꓿ ꓖꓳ ꓡꓱ ꓠꓬꓲ ꓣꓳ ꓠꓽ ꓟꓲ ꓠꓯ ꓕꓱ ꓟ ꓗꓪ ꓡꓻˍ ꓟ ꓠꓽ ꓕꓲ ꓑꓹ ꓤ ꓗꓽ ꓡ ꓢꓲ ꓠꓲ ꓡꓽ ꓬꓲ ꓠ ꓗꓹ ꓟ ꓥ ꓡꓳ ꓐꓰ ꓬꓲ ꓜꓲꓽ ꓐꓰ ꓚꓲꓸ ꓔ ꓠꓽ ꓔꓳꓸ ꓫꓵꓽ ꓥ ꓐꓷ ꓐꓰ ꓕꓽ ꓟꓲ ꓡꓰ ꓝꓲ꓿ ꓕꓱ ꓡꓰ ꓗꓽ ꓡ ꓟ ꓦꓬꓼ ꓠꓬꓲ ꓠꓯꓸꓼ ꓗꓪ ꓠꓬ ꓟꓸ ꓟꓲ ꓚ ꓒ ꓕꓳ 3 ꓕꓱ 1 ꓝꓲꓸ ꓗꓪ ꓠꓬ ꓟꓵꓽ ꓪꓴꓽ ꓠꓯꓸ ꓘꓪ ꓟꓲ ꓠꓯ ꓕꓯꓽ ꓢ ꓮ ꓡꓲ ꓕꓲ ꓫꓵꓽ ꓗꓪ ꓥ ꓟꓲ ꓝꓰꓹ ꓔ ꓟ ꓝꓲꓸ ꓙꓳˍ ꓡꓳ꓿ ꓢꓲꓹ ꓜꓲ ꓔꓶ ꓥ ꓟꓲ ꓬꓲ ꓝꓲꓸ ꓙꓳˍ ꓡꓳ꓿ ꓙꓱꓽ ꓦꓵ ꓧ ꓦꓵ ꓥ ꓟꓲ ꓬꓲ ꓝꓲꓸ ꓙꓳˍ ꓡꓳ꓿ ꓬꓲ ꓜꓽ ꓜꓽ ꓮ ꓧꓹ ꓟꓵ ꓥ ꓟꓲ ꓬꓲ ꓩꓴ ꓗꓪ ꓐꓰ ꓐꓲꓼ ꓡ ꓢꓲ ꓠꓲ ꓪꓴꓽ ꓡ ꓟꓴꓽ ꓡ ꓬꓲ ꓖꓳ ꓡꓱ ꓟꓴꓽ ꓡ ꓝꓲꓸ ꓙꓳˍ꓿ ꓞꓳ ꓤ ꓥ ꓟꓲ ꓟꓹ ꓟ ꓖꓳ ꓓꓱꓽ ꓗꓪ ꓐꓰ ꓶꓻ ꓡ ꓢꓲ ꓠꓲ ꓪꓴꓽ ꓡ ꓟꓴꓽ ꓡ ꓢꓲ ꓠꓲ ꓪꓴꓸ ꓒꓴ ꓒꓴ ꓡ ꓫꓵꓻ ꓡ ꓝꓲꓸ ꓙꓳˍ ꓟ ꓔꓯ ꓟꓳꓸ ꓬꓲ ꓝꓲꓸ ꓬꓲ ꓠꓬꓲ ꓡꓰ ꓬꓲ ꓙꓵꓹ ꓡꓰ ꓙꓵꓽ ꓔꓬ ꓥ ꓐꓰ ꓟꓸ ꓟꓲ ꓚ ꓒ 3 ꓕꓱ 1 ꓝꓲꓸ ꓗꓪ ꓐꓳ ꓔ ꓟ ꓔꓯ ꓕꓽ ꓟꓲ ꓡꓰ ꓝꓲ꓿ ꓠꓲꓹ ꓠꓴ ꓟ ꓪꓴ-ꓢ ꓤ ꓠꓱ ꓮ ꓡꓲ ꓕꓲ ꓣꓳ ꓥ ꓟꓲ ꓬꓲ ꓝꓲꓸ ꓔꓯ ꓛꓳ ꓢꓲ ꓢꓯꓼ ꓕꓵꓼ ꓝꓲꓸ ꓗꓪ ꓙꓲ ꓙꓲ ꓢꓯꓼ ꓕꓵꓼ ꓡꓯ ꓐꓰ ꓪꓴꓸ ꓡꓯꓽ ꓘꓳˍ ꓥ꓿ ꓱ-ꓢꓲ-ꓡ 7 ꓕꓱ 10 ꓝꓲꓸ ꓠꓯꓸꓼ ꓗꓪ ꓱ-ꓢꓲ-ꓡ ꓠꓬ ꓬꓲꓼ ꓧꓳꓽ ꓧꓪꓽ ꓙꓵꓽ ꓗ ꓔꓯ ꓢꓳ ꓠꓹ ꓟ ꓚꓲ ꓛꓬ ꓢꓳ ꓟꓶ ꓡꓰ ꓠꓬ ꓛꓳ ꓠꓹ ꓟ ꓚꓲ ꓛꓬ ꓛꓳ ꓔ ꓠꓬ ꓟꓽ ꓢꓷꓸˍ ꓟ ꓬꓲ-ꓢꓷ-ꓡꓰ ꓡ ꓞꓳ ꓐꓴ ꓔꓯ ꓥ ꓟꓲ ꓪꓴ-ꓢ ꓙꓵꓽ ꓗ ꓟꓸ ꓠꓹ ꓟ ꓢꓯꓼ ꓕꓵꓼ ꓓꓴ ꓥ꓿ ꓢꓯꓸ ꓔꓬ ꓟ ꓜꓶꓻ ꓦꓬꓼ ꓠꓬꓲ ꓗꓪ ꓕꓱ ꓡꓱ ꓢꓯꓼ ꓕꓵꓼˍ ꓥꓳ ꓐꓰ ꓱ-ꓢꓲ-ꓡ ꓠꓬ ꓕꓱ ꓡꓱ ꓓꓵꓽ ꓙ ꓞꓷꓹ ꓔ ꓐꓷ꓿ ꓠꓬꓲꓸ ꓟꓲ ꓠꓲꓹ ꓠꓴ ꓟ ꓪꓴ-ꓢ ꓤ ꓠꓱ ꓐꓴ ꓣꓳ ꓥ ꓟꓲ ꓟꓲ ꓠꓯ ꓗꓪ ꓕꓲ ꓑꓹ ꓤ ꓗꓹ ꓡ ꓟ ꓦꓬꓼ ꓠꓬꓲ ꓠꓯꓸꓼ ꓗꓪ ꓢꓳ ꓝꓲꓸ ꓗꓪ ꓔꓲꓹ ꓔꓲꓹ ꓢꓳ ꓢꓯꓼ ꓕꓵꓼ ꓝꓲꓸ ꓗꓪ ꓙꓲ ꓙꓲ ꓢꓯꓼ ꓕꓵꓼ ꓕꓱ ꓡꓱ ꓐꓰ ꓢꓯꓼ ꓖꓶ ꓠꓲꓹ ꓫꓵ ꓥ꓿ ꓟꓽ ꓥ ꓢꓲ ꓠꓬꓲ ꓣꓳ ꓡꓽ ꓬꓲ ꓝꓲꓸ ꓛꓲ ꓡ ꓕꓯ 60 ꓘꓳꓼ 70 ꓘꓳꓼ ꓛꓲ ꓡ ꓕꓯ ꓠꓬ ꓦꓲ ꓘꓴꓽ ꓗꓪ ꓬꓲꓼ ꓙꓰ ꓠꓹ ꓟ ꓬꓲ ꓝꓲꓸˍ ꓟꓲ ꓛꓲ ꓡꓺꓳ꓿ ꓪꓴꓸ ꓒꓴ ꓒꓴ ꓡꓳ꓿ ꓟꓶꓽ ꓝꓲ ꓖꓶ ꓒꓴ ꓡ ꓖꓳ꓿ ꓡꓯꓼ ꓒꓯꓹ ꓛꓲ ꓒꓯꓹ ꓢꓯꓼ ꓟꓲ ꓢꓯꓼ ꓐꓽ ꓡꓺꓳ꓿ ꓖꓳ ꓕꓯ ꓠꓬ ꓣꓳ ꓠꓬ ꓟꓲ ꓠꓯ ꓗꓪ ꓚꓱꓹ ꓬꓲꓼ ꓙꓰ ꓠꓹ ꓟ ꓬꓲ ꓝꓲꓸ ꓛꓲ ꓡ ꓟ ꓔꓯˍ ꓟꓲ ꓧꓪꓸ ꓛꓲ ꓠ ꓔ꓿ ꓓꓳꓹ ꓟꓴ ꓟꓴꓽ ꓖꓪꓽ ꓗꓪ ꓐꓯ ꓕꓯ ꓬꓲ ꓖꓳ ꓡꓱ ꓥꓪ ꓙꓰ ꓠ ꓗꓹ ꓡ ꓫꓴꓹ ꓢꓲ ꓒꓽ ꓔꓯ ꓙꓵꓻ ꓠꓹ ꓟ ꓥꓪ ꓛꓳꓽ ꓒꓯꓹ ꓟ ꓟꓽ ꓙꓳ꓿ ꓔꓯꓹ ꓦ ꓓꓴ ꓙꓳ ꓢꓲ ꓒꓽ ꓔꓯ ꓔꓯꓹ ꓦ ꓓꓴ ꓡꓯꓼ ꓫꓴꓹ ꓟꓽ ꓙꓳ ꓐꓰ ꓖꓪ ꓟ ꓡꓰ ꓐꓰ꓿ ꓠꓬꓲꓸ ꓟꓲ ꓣꓳ ꓜꓶꓻ ꓣꓳ ꓦꓬꓼ ꓠꓬꓲ ꓠꓯꓸꓼ ꓗꓪ ꓢꓯꓼ ꓙꓳˍ ꓟ ꓧꓪꓸ ꓔ ꓟ ꓜꓽ ꓡꓯꓸ ꓟꓶꓽ ꓡꓯꓸ ꓦꓬꓼ ꓠꓬꓲ ꓗꓪ ꓦꓬꓼ ꓠꓬꓲ ꓬꓲ ꓙꓵꓹ ꓬꓲ ꓝꓲꓸ ꓮꓽ ꓔꓳ ꓗꓳꓸ ꓬꓰ ꓖꓳ ꓝꓲ ꓢꓲ ꓠꓬꓲ ꓢꓲ ꓒꓽ ꓐꓱ ꓶ ꓣꓳ ꓔꓯ ꓢꓯꓼ ꓟꓬ ꓖꓶ ꓢꓴ ꓐꓱ ꓶ ꓙꓲˍ ꓟ ꓟꓲꓽ ꓟꓽ ꓬꓰ ꓪ꓾ ꓙꓲˍ ꓟ ꓬꓲ ꓢꓶꓽ ꓟꓽ ꓓꓱꓽ ꓪ꓾ ꓪꓴ-ꓢ ꓟꓲꓽ ꓗꓪ ꓟꓽ ꓢꓯꓼ ꓕꓵꓼ ꓪ ꓕꓯ ꓬꓲ ꓝꓲꓸ ꓬꓲ ꓦꓬꓼ ꓠꓬꓲ ꓠꓬ ꓠꓴ ꓔꓯ ꓟꓽ ꓦꓴ ꓠꓬꓹ ꓔꓬ꓿ ꓠꓯ ꓬꓲ ꓬꓲꓻ ꓙꓰˍ ꓟ ꓡꓰ ꓐꓰ ꓬꓲꓻ ꓙꓰ ꓔꓬ꓾ ꓖꓳ ꓡꓱ ꓔꓬ꓾ ꓗꓳꓸ ꓙꓰ ꓔꓬ꓿ ꓠꓬꓲꓸ ꓟꓲ ꓟꓲꓽ ꓟꓲ ꓟ ꓠꓬ ꓮꓽ ꓢꓳꓸ ꓓꓳ ꓓꓳ ꓡ꓾ ꓮ ꓑ ꓟꓴꓽ ꓡꓳ ꓛꓲ ꓟꓶꓽ ꓘꓶꓽ ꓟꓲ ꓬꓰ ꓕꓱ ꓡꓱ ꓔꓲ ꓕꓱ ꓡꓱ ꓚꓳ ꓔꓬ ꓟ ꓡꓰ ꓐꓰ ꓣꓳ ꓜꓶꓻ ꓦꓬꓼ ꓠꓬꓲ ꓥ ꓟꓲ ꓕꓱ ꓡꓱ ꓐꓰ ꓚꓳ ꓔꓬ ꓢꓲ ꓚꓳ ꓖꓴ ꓡꓰ ꓔꓴ ꓬꓲ ꓝꓲꓸ ꓕꓱ ꓡꓱ ꓙꓳˍ ꓐꓷ꓿ ꓖꓳ ꓡꓱ ꓥ ꓟ ꓑꓶꓸ ꓓꓴ ꓢ ꓤ ꓢ ꓟ ꓐꓴ ꓠꓬꓲ ꓤ ꓠꓬꓲ ꓟ ꓐꓴ ꓠꓬꓲ ꓟꓲ ꓢꓯꓼ ꓖꓶ ꓠꓲꓹ ꓫꓵˍ ꓟ ꓠꓬ ꓦꓬꓼ ꓠꓬꓲ ꓬꓲ ꓝꓲꓸ ꓔꓯ ꓒꓵꓽ ꓢꓲ ꓠꓬꓲ ꓕꓳ ꓶ ꓢꓳ ꓙꓲꓹ ꓗꓪ ꓬꓲ ꓜꓲ ꓢꓳ ꓢꓯꓼ ꓕꓵꓼ ꓙꓲꓹ ꓗꓪ ꓬꓲ ꓜꓲ ꓢꓯꓼ ꓕꓵꓼ ꓐꓰ ꓟꓹ ꓔ ꓟ ꓢꓯꓼ ꓖꓶˍ ꓟ ꓐꓯ ꓘꓶ ꓥ ꓡꓳ꓿ ꓟꓸ ꓟꓲ ꓚ ꓒ 12 ꓕꓱ 1 ꓝꓲꓸ ꓗꓪ ꓐꓯ ꓕꓯ ꓠꓬ ꓞꓳ ꓡꓯꓸ ꓪꓽ ꓡꓯꓸ ꓐꓴ ꓠꓴ ꓪꓽ ꓔꓯ ꓚꓰꓼ ꓢꓴ ꓢꓲ ꓒꓽ ꓔꓯ ꓚꓵꓸ ꓟꓶ ꓔ꓿ ꓟꓽ ꓥ ꓠꓬ ꓥꓶˍ ꓟ ꓦꓬꓼ ꓠꓬꓲ ꓑꓲ ꓡ ꓢꓲ ꓥꓪ ꓠꓴꓽ ꓠꓽ ꓟꓲ ꓠꓯ ꓗꓪ ꓢꓯꓸ ꓔꓬ ꓥ ꓟꓲ ꓗꓹ ꓛꓲ ꓟꓽ ꓪ ꓡꓰꓳ ꓐꓰ ꓙ ꓖꓴ ꓠ ꓗꓷ ꓡꓰˍ ꓥꓳ ꓙꓳ꓿ ꓠꓬꓲꓸ ꓟꓲ ꓞꓳ ꓡꓯꓸ ꓦꓬꓼ ꓠꓬꓲ ꓠꓯꓸꓼ ꓗꓪ ꓬꓲ ꓖ ꓙꓳ ꓙꓳˍ ꓡꓰ ꓪꓴ-ꓢ ꓔꓯ ꓙꓳ ꓒꓵꓽ ꓪꓴ-ꓢ ꓠꓲꓹ ꓡꓶꓽ ꓔꓯ ꓛꓳ ꓢꓲ ꓢꓯꓼ ꓕꓵꓼ ꓔ ꓕꓯ ꓟꓳꓼ ꓡ ꓫꓵꓻ ꓘꓶꓽ ꓛꓲ ꓡ ꓕꓯ ꓥ ꓟꓲ ꓠꓲꓹ ꓘꓪ ꓫꓵ ꓓꓴ ꓥ꓿ ꓞꓳ ꓤ ꓠꓽ ꓪ ꓔꓲ ꓡꓰ ꓫꓵꓽ ꓚꓰꓼ ꓥ꓾ ꓧꓪꓽ ꓒꓴ ꓧꓪꓽ ꓠꓯꓸ ꓮꓽ ꓙꓵ ꓡꓰ ꓫꓵꓽ ꓫꓵꓽ ꓚꓰꓼ ꓥ꓿ ꓖꓳ ꓡꓱ ꓠꓬꓲ ꓫꓵꓻ ꓕꓯ ꓠꓬ ꓥꓪ ꓖꓶ ꓢꓯꓸ ꓔꓬ ꓟ ꓜꓶꓻ ꓦꓬꓼ ꓠꓬꓲ ꓥ ꓕ ꓑꓳꓸ ꓗꓪ ꓪꓴ-ꓢ ꓠꓲꓹ ꓒꓴˍ ꓟ ꓢꓲ ꓒꓽ ꓠꓲꓹ ꓒꓴˍ ꓟ ꓮꓸ ꓔꓲꓸ ꓤ ꓔꓲ ꓟꓲꓽ ꓬꓰ ꓪ ꓠꓬꓲ ꓠꓲꓹ ꓘꓪ ꓫꓸ ꓥ ꓐꓰ ꓐꓯ ꓢꓲ ꓫꓵꓻ ꓥ ꓟꓲ ꓟꓬ ꓢꓶꓽ ꓟꓲꓸ ꓓꓻ ꓓꓴ ꓥ꓿ ꓖꓳ ꓡꓱ ꓥ ꓟꓲ ꓤ ꓡꓯꓸ ꓟꓶ ꓡꓯꓸ ꓦꓬꓼ ꓠꓬꓲ ꓗꓪ ꓦ ꓦ ꓟꓳꓽ ꓟꓳꓻ ꓦꓬꓼ ꓠꓬꓲ ꓗꓳꓸ ꓙꓰ ꓖꓳ ꓝꓲ ꓢꓲ ꓠꓬꓲ ꓪꓴ-ꓢ ꓠꓲꓹ ꓡꓶꓽ ꓗꓪ ꓢꓯꓼ ꓟꓽ ꓕꓵꓼ ꓪꓽ ꓬꓰ ꓕꓯ ꓠꓬ ꓟꓽ ꓢꓯꓼ ꓕꓵꓼ ꓪꓽ ꓬꓰ ꓕꓯ ꓠꓬ ꓫꓵꓻ ꓘꓶꓽ ꓗꓪ ꓛꓲ ꓡ ꓕꓽ ꓠꓽ ꓮ ꓡꓲ ꓗꓷ ꓡꓰˍ ꓡ꓿ ꓢꓲ ꓒꓽ ꓬꓰ-ꓢꓴ ꓔꓯ ꓜꓲꓻ ꓡꓯꓽ ꓘꓳˍ ꓕꓯ ꓔꓯꓹ ꓦ ꓓꓴ ꓡꓯꓼ ꓫꓴ ꓟꓽ ꓙꓳˍ ꓠꓬꓲ ꓥꓪ ꓡꓰ ꓬꓰ ꓢꓲ ꓫꓸ ꓔꓳ ꓔꓳꓸ ꓓꓰꓹ ꓖꓰ ꓠ ꓗꓷ ꓡꓰˍ ꓥꓳ ꓐꓯˍ ꓟ ꓡꓰ ꓐꓰ ꓣꓳ ꓕꓽ ꓗꓷ ꓡꓰ ꓝꓲ ꓦꓬꓼ ꓠꓬꓲ ꓬꓲ ꓙꓵꓻ ꓔꓯ ꓬꓲ ꓜꓲꓻ ꓐꓰ ꓧꓪꓸ ꓛꓲ ꓢꓲ ꓠꓬꓲ ꓣꓳ ꓢꓯꓸ ꓔꓬ ꓟ ꓜꓶꓻ ꓦꓬꓼ ꓠꓬꓲ ꓠꓯꓸꓼ ꓗꓪ ꓟꓲ ꓠꓯ ꓗꓪ ꓕꓲ ꓑꓹ ꓤ ꓡ ꓟ ꓦꓬꓼ ꓠꓬꓲ ꓠꓯꓸꓼ ꓗꓪ ꓬꓰ-ꓢꓴ ꓡꓰ ꓥ ꓟꓲ ꓣꓳ ꓔꓯ ꓪꓴꓸ ꓔ ꓥ꓿ ꓬꓳ-ꓦ ꓕꓳ ꓶ 9 ꓕꓱ 4 ꓝꓲ ꓠꓯꓸꓼ ꓗꓪ ꓟꓽ ꓟꓲ ꓬꓰ ꓕꓯ ꓡꓰ ꓥꓪ ꓔꓯ ꓝꓲ ꓩꓴ ꓡ ꓢꓴ ꓟꓲꓽ ꓣꓳ ꓬꓰ ꓡꓯ ꓮꓽ ꓟˍ ꓟꓲ ꓟꓲꓽ ꓬꓰ ꓟꓽ ꓐ ꓡ ꓟ ꓢ ꓘꓪ ꓛꓲ ꓡ ꓥꓳ ꓙꓳ꓿ ꓡꓱꓼ ꓜꓴ ꓘꓴꓽ ꓗꓪ ꓚꓳꓸ ꓬꓲꓼ ꓡ ꓢꓲ ꓟꓸ ꓟꓲ ꓚ ꓔꓬ ꓫꓬꓼ ꓕꓽ ꓟꓳꓻ ꓠꓬꓲ ꓪ ꓟꓳꓻ ꓟꓽ ꓠꓬꓲ꓿ ꓮ ꓡꓲ ꓥ ꓟꓲ ꓣꓳ ꓜꓶꓻ ꓧꓪꓽ ꓗꓳ ꓓꓱ ꓕꓲ ꓟ ꓖꓳ ꓡꓱ ꓢꓲ ꓠꓲ ꓟꓸ ꓟꓲ ꓟꓵꓽ ꓗꓪ ꓛꓲ ꓥ ꓠꓬ ꓒ-ꓣ-ꓓꓲ ꓗꓪ ꓫꓸ ꓟ ꓕꓲ ꓠꓬꓲ ꓗꓪ ꓚꓳꓸ ꓠꓯꓹ ꓪꓴꓽ ꓧꓶ ꓠꓽ ꓙꓰ ꓓꓴ ꓟꓽ ꓓꓰ ꓥꓳ꓿ ꓖꓳ ꓗꓪ ꓚꓳꓸ ꓡꓽ ꓡ ꓢꓲ ꓖꓶ ꓘꓶꓸ ꓟꓽ ꓠ꓿ ꓡꓴꓽ ꓘꓹ ꓕꓳ ꓶ 16 ꓕꓱ ꓗꓪ ꓞꓳ ꓐꓳ ꓐꓰ ꓡ-ꓢ-ꓣꓴ ꓟꓸ ꓟꓲ ꓗꓪ ꓡ-ꓢ-ꓣꓴ ꓔꓯ ꓢꓯꓸ ꓬꓲꓼ ꓙꓰ ꓝꓲ ꓢꓲ ꓠꓲ ꓥꓪ ꓬꓲꓼ ꓥꓪ ꓠꓬꓲ ꓥꓪ ꓣꓳ ꓙꓳˍ ꓥ ꓖꓳ ꓟ ꓔꓯ ꓟꓸ ꓟꓲ ꓟ ꓟꓸ ꓬꓲꓼ ꓝꓲ ꓐꓯ ꓥ ꓟꓲ ꓬꓰ ꓟꓽ ꓠ ꓙꓳ꓿ ꓖꓳ ꓗꓪ ꓠꓬ ꓟꓳ-ꓫꓲ ꓐꓰ ꓟꓷꓽ ꓠꓷꓹ ꓝꓸ ꓢꓴ ꓙꓳˍ ꓡꓳ꓿ ꓖꓳ ꓟ ꓔꓯ ꓠ ꓠꓹ ꓝꓲ ꓐꓰ ꓐꓯˍ ꓡꓳ꓿ ꓖꓳ ꓡꓱ ꓥ ꓟ ꓑꓶꓸ ꓓꓴ ꓠꓲꓹ ꓠꓵˍ ꓟ ꓪꓴ-ꓢ ꓤ ꓠꓱ ꓐꓴ ꓤ ꓡꓯꓸ ꓟꓶ ꓡꓯꓸ ꓐꓴ ꓢꓯꓼ ꓣꓳ ꓪꓽ ꓠꓬꓲ ꓢꓴ ꓐꓴ ꓣꓳ ꓢꓯꓸ ꓔꓬ ꓟ ꓜꓶꓻ ꓦꓬꓼ ꓠꓬꓲ ꓥ ꓕ ꓑꓳꓸ ꓗꓪ ꓧꓪꓽ ꓗꓳ ꓓꓱꓽ ꓗꓪ ꓢꓯꓼ ꓙꓳˍ ꓟ ꓡꓰ ꓐꓰ ꓪꓴ-ꓢ ꓠꓵˍ ꓟ ꓗꓪ ꓥ ꓟꓲ ꓬꓲ ꓢꓶꓽ ꓮꓽ ꓟꓬꓹ ꓓꓱꓼ ꓐ ꓡ ꓠꓹ ꓟ ꓦ ꓗꓪ ꓢꓯꓼ ꓙꓳ ꓡ ꓠꓹ ꓟ ꓬꓳ-ꓦ ꓕꓳ ꓶ 15 ꓕꓱ 2 ꓝꓲꓸ ꓗꓪ ꓬꓲ ꓢꓶꓽ ꓓꓱꓼˍ ꓟ ꓛꓱꓼ ꓡꓱꓼ ꓚ ꓛꓱꓼ ꓡꓱꓼ ꓡꓯꓼ ꓗꓸ ꓡꓰ ꓐꓰ ꓣꓳ ꓬꓰ ꓡꓯ ꓐꓰ ꓪꓴꓸ ꓡꓯꓽ ꓘꓳˍ ꓥ꓿ ꓬꓰ-ꓢꓴ ꓡꓰ ꓔꓯ ꓥꓳꓽ ꓕꓲ ꓟ ꓐꓯ ꓔ ꓕꓯ ꓕꓱ ꓡꓱ ꓥꓳ꓿ ꓡꓴꓽ ꓘꓹ ꓕꓳ ꓶ 16 ꓕꓱ 9 ꓝꓲꓸ ꓗꓪ ꓠꓬ ꓟꓽ ꓙꓲ ꓫꓬꓹ ꓟ ꓒꓴ ꓤ ꓫꓵꓹ ꓤ ꓗꓪ ꓐꓰ ꓗꓪ ꓛꓳꓽ ꓑ ꓔ ꓙꓳ꓿ ꓞꓳ ꓐꓳ ꓦꓲ ꓗꓪ ꓐꓰ ꓖꓼ ꓓꓳ ꓩꓴ ꓡ ꓟ ꓕꓲ ꓠꓬꓲ ꓙꓳˍ ꓥꓳ ꓐꓰ ꓢꓷꓸ ꓪ ꓓꓻˍ ꓡꓳ꓿ ꓞꓳ ꓐꓳ ꓦꓲ ꓗꓪ ꓣꓱꓽ ꓙ ꓢꓴ ꓐꓳ ꓗꓸ ꓔꓯꓹ ꓢꓲ ꓕꓳ ꓶ ꓐꓳ ꓢꓲ ꓠꓲ ꓜꓽ ꓔꓬ ꓢꓴ ꓕꓲ ꓣꓳ ꓙꓳˍ ꓥ ꓙꓳ꓿ ꓞꓳ ꓐꓳ ꓒ ꓠꓲ ꓐꓯ ꓠꓬ ꓠꓴ ꓠꓬ ꓥꓪ ꓦꓲ ꓗꓪ ꓟꓲꓽ ꓬꓰ ꓢꓲ ꓬꓰ ꓟꓽ ꓓ꓾ ꓠꓴ ꓥꓪ ꓦꓲ ꓗꓪ ꓐꓰ ꓓꓳ ꓠ ꓔ ꓥ꓾ ꓠꓴ ꓶꓻ ꓡꓯꓼ ꓕꓳ ꓶˍ ꓟꓲ ꓢꓪꓸ ꓟ ꓡꓯ ꓐꓰ ꓡꓴꓽ ꓘꓹ ꓕꓳ ꓶ 16 ꓕꓱ ꓗꓪ ꓐꓯˍ ꓡꓳ꓿ ꓖꓳ ꓡꓱ ꓐꓯ ꓕꓯ ꓮ ꓡꓲ ꓐꓯˍ꓾ ꓮ ꓕꓱ ꓟ ꓡꓰ ꓬꓰ ꓓꓴ ꓥꓪ ꓦ ꓟꓲ ꓘꓳˍ ꓐꓰ ꓢꓯꓼ ꓟꓽ ꓙꓳ꓾ ꓜꓻ ꓓꓲꓽ ꓜꓽˍ ꓐꓰ ꓫꓸ ꓔꓳ ꓠꓲ ꓮ ꓡꓲ ꓬꓲ ꓕꓽ ꓢꓲ ꓜꓳꓽ ꓥ ꓢꓶ ꓐꓯ ꓕꓯ ꓥꓪ ꓢꓲ ꓒꓽ ꓔꓯ ꓶꓻ ꓡꓯꓼ ꓐꓵˍ ꓢꓴ ꓟ ꓔꓯ ꓠꓴ ꓠꓬ ꓠꓬ ꓐꓵˍ ꓡ ꓐꓯ ꓕꓯ ꓮꓽ ꓛꓬ ꓞꓷꓹ ꓕꓲ ꓦ ꓬꓲꓼ ꓐꓵˍ ꓡꓳ꓿ ꓕꓲ ꓦ ꓕꓽ ꓐꓳ 50 ꓐꓳ꓿ ꓬꓲ ꓠꓴ ꓡꓰ ꓠꓬ ꓐꓯˍ ꓡ ꓫꓪ ꓧꓶ ꓕꓲ ꓦꓬꓼ ꓙꓲ ꓕꓲ ꓦꓬꓼ ꓐꓳ ꓐꓯˍ ꓡꓳ꓿ ꓕꓲ ꓦꓬꓼ ꓕꓽ ꓐꓳ 80 ꓐꓳ ꓐꓰ ꓮ ꓔꓲ ꓔꓲ ꓕꓱ ꓡꓱ ꓠꓽ ꓩ ꓠꓽ ꓩ ꓟ ꓠꓬ ꓞꓳ ꓐꓳ ꓦꓲ ꓗꓪ ꓙꓳ ꓖꓼ ꓓꓳ ꓩꓴ ꓡ ꓕꓯ ꓙꓳ ꓬꓲ ꓪꓽ ꓠꓲ ꓘꓳ-ꓣꓳ-ꓠ ꓠꓹ ꓟ ꓙꓽ ꓖꓶˍ ꓥ ꓙꓳ꓿ ꓬꓰ-ꓢꓴ ꓡꓰ ꓔꓯ ꓥꓳ ꓕꓱ ꓟ ꓟꓸ ꓔ ꓓꓴ ꓟ ꓥꓳ꓿ ꓠꓴ ꓪꓽ ꓥ ꓟꓲ ꓕꓱ ꓡꓱ ꓙꓽ ꓖꓶ ꓘꓴ ꓠ ꓔ ꓥ꓿ ꓟꓲ ꓠꓯ ꓗꓪ ꓐꓰ ꓕꓲ ꓠꓬꓲ ꓠꓬ ꓠꓴ ꓥ ꓟꓲ ꓓꓳ ꓬꓰ ꓪ ꓥꓳ꓿ ꓓꓳ ꓬꓰ ꓠꓲꓹ ꓟ ꓫꓵ ꓖꓶ ꓓꓳ ꓬꓰ ꓥꓳ ꓐꓰ ꓡꓴꓽ ꓘꓹ ꓔꓳ 16 ꓕꓱ 9 ꓝꓲꓸ ꓗꓪ ꓟꓽ ꓙꓲ ꓫꓬ ꓟ ꓒꓴ ꓤ ꓫꓵꓻ ꓤ ꓐꓴ ꓐꓰ ꓗꓪ ꓛꓳ ꓑ ꓔ ꓐꓯˍ ꓟ ꓬꓲ ꓟꓸ ꓟꓲ ꓠꓬ ꓕꓱ ꓗꓪ ꓑꓶꓸ ꓡ ꓥꓳ꓿ ꓮ ꓡꓲ ꓐꓰ ꓗꓪ ꓛꓳ ꓑ ꓠ ꓔ ꓡ꓿ ꓶꓼ ꓓꓳ ꓫꓱꓹ ꓓꓳ ꓟꓲꓽ ꓗꓪ ꓣꓳ ꓟ ꓕꓳ ꓶ 10 ꓕꓱ 14 ꓝꓲꓸ 15 ꓝꓲꓸ ꓗꓪ ꓚ ꓢꓴ ꓙꓳ ꓠꓹ ꓟ ꓠꓬ ꓝꓲ ꓢꓴ ꓙꓳ ꓠ ꓗꓹ꓾ ꓝꓲ ꓢꓴ ꓙꓳ ꓠꓹ ꓟ ꓠꓬ ꓔꓳꓹ ꓙ ꓢꓴ ꓙꓳ ꓠ ꓗꓹ꓾ ꓔꓳꓹ ꓙ ꓢꓴ ꓙꓳ ꓠꓹ ꓟ ꓠꓬ ꓖꓪ ꓙꓱ ꓖꓪ ꓟꓴ ꓢꓴ ꓙꓳ ꓠ ꓗꓹ ꓡꓳ꓿ ꓮ ꓡꓲ ꓕꓲ ꓟꓲꓽ ꓗꓪ ꓥ ꓟꓲ ꓠꓴ ꓮ ꓡꓲ ꓕꓲ ꓟꓲꓽ ꓟ ꓟꓯꓻ ꓔꓬ ꓡ꓿ ꓚ ꓟ ꓟꓲꓽ ꓥ ꓡ꓾ ꓬꓰ ꓙ ꓟ ꓟꓲꓽ ꓥ ꓡ꓾ ꓣꓱꓽ ꓙ ꓟ ꓟꓲꓽ ꓥ ꓡ꓾ ꓣꓳ ꓢꓪꓸ ꓠꓬꓲ ꓕꓱ ꓟ ꓠꓬ ꓶꓼ ꓓꓳ ꓫꓱꓹ ꓓꓳ ꓟꓲꓽ ꓗꓪ ꓬꓰ ꓙ ꓟꓷꓽ ꓠꓷꓹ ꓝꓸ ꓢꓴ ꓔꓯ ꓬꓰ ꓙ ꓢꓴ ꓠꓬ ꓟꓷꓽ ꓠꓷꓹ ꓝꓸ ꓢꓴ ꓟꓶˍ ꓟ ꓡꓯꓼ ꓫꓴ ꓬꓲˍ ꓟꓲ ꓟꓶˍ ꓥꓳ ꓐꓰ ꓐꓳ ꓔ ꓢꓰꓽ ꓡꓳ꓿ ꓕꓯ ꓕꓱ ꓟ ꓟꓽ ꓞꓲ ꓫꓱꓹ ꓤ ꓟ ꓟꓲꓽ ꓟꓲ ꓠꓯ ꓗꓪ ꓢꓯꓸ ꓔꓬ ꓕꓯ ꓟ-ꓕꓲ 25 ꓕꓱ 35꓾ 41 ꓝꓲꓸ ꓗꓪ ꓡꓳꓸ ꓠꓬ ꓕꓯ ꓥꓪ ꓬꓲꓼ ꓥꓪ ꓠꓬꓲ ꓗꓳꓸ ꓡꓳ ꓗꓪ ꓣꓳ ꓓꓰˍ ꓟ ꓔꓯ ꓫꓱꓸ ꓤ ꓟ ꓠꓬ ꓥꓪ ꓔꓯ ꓫꓱꓸ ꓤ ꓟ ꓥꓳ꓿ ꓣꓳ ꓓꓰˍ ꓟ ꓔꓯ ꓬꓰ ꓙ ꓟ ꓠꓬ ꓫꓸ ꓙꓵˍ ꓟ ꓔꓯ ꓬꓰ ꓙ ꓟ ꓠꓬ ꓥꓪ ꓔꓯ ꓬꓰ ꓙ ꓟ ꓥꓳ ꓐꓰ ꓡꓯꓼ ꓶꓸ ꓡꓯꓼ ꓙ ꓮ ꓣꓳ ꓮ ꓛꓲ ꓐꓯˍ ꓟ ꓦꓬꓼ ꓠꓬꓲ ꓗꓪ ꓬꓰ-ꓢꓴ ꓕꓱ ꓡꓱ ꓐꓯ ꓡ ꓪ꓿ ꓖꓳ ꓕꓯ ꓠꓬ ꓬꓰ-ꓢꓴ ꓠꓲ ꓠꓴ ꓪꓽ ꓠꓬ ꓥꓪ ꓔꓯ ꓟꓽ ꓫꓱꓸ ꓤ ꓙ ꓡ꓾ ꓥꓪ ꓔꓯ ꓮꓸ ꓫꓵꓹ ꓟꓽ ꓬꓰ ꓙ ꓡ꓾ ꓠꓲꓽ ꓪ ꓔꓲˍ ꓐꓰ ꓬꓲ ꓝꓲ ꓓꓴ ꓐꓴ ꓐꓱ ꓶ ꓙꓽ ꓖꓶ ꓔ ꓟ ꓗꓪ ꓙꓰ ꓕꓲ ꓐꓱ ꓔꓯ ꓕꓱ ꓡꓱ ꓐꓯ ꓩ꓿ ꓠꓴ ꓪꓽ ꓠꓬ ꓥꓪ ꓦꓰꓼ ꓟꓶˍ ꓕꓯ ꓥꓪ ꓔꓯ ꓶꓼ ꓤ ꓡ꓾ ꓠꓴ ꓪꓽ ꓠꓬ ꓟꓵꓽ ꓟꓽ ꓔꓶ ꓕꓯ ꓡꓰ ꓙꓽ ꓖꓶ ꓔ ꓟ ꓟꓵꓽ ꓗꓪ ꓓꓵꓽ ꓡꓯ ꓐꓰ ꓐꓯ ꓖꓶˍ ꓥ꓿ ꓠꓲꓹ ꓠꓴ ꓟ ꓪꓴ-ꓢ ꓤ ꓠꓱ ꓐꓴ ꓣꓳ ꓠꓬ ꓟꓲ ꓠꓯ ꓗꓪ ꓪꓰ ꓤ ꓡꓰ ꓥꓳ꓿ ꓕꓲ ꓠꓬꓲ ꓠꓬ ꓙꓰ ꓠꓲꓹ ꓟꓽ ꓫꓵˍ ꓟꓲ ꓙꓰ ꓓꓴ ꓥꓳ꓿ ꓟꓸ ꓟꓲ ꓟꓵꓽ ꓗꓪ ꓙꓰ ꓠꓲꓹ ꓟꓽ ꓫꓵ ꓖꓶ ꓙꓰ ꓓꓴ ꓥꓳ꓿ ꓒ-ꓣ-ꓓꓲ ꓗꓪ ꓙꓰ ꓠꓲꓹ ꓟꓽ ꓫꓵ ꓥ ꓟꓲ ꓙꓰ ꓓꓴ ꓥꓳ꓿ ꓟꓽ ꓙꓰ ꓓꓴ ꓠꓬ ꓗꓴꓸ ꓬꓲꓼ ꓟꓽ ꓠ ꓓꓴ ꓟ ꓥ ꓪ꓿ ꓖꓳ ꓡꓱ ꓠꓬꓲ ꓬꓲ ꓝꓲꓸ ꓟꓽ ꓛꓵˍ ꓕꓯ ꓟꓲ ꓠꓯ ꓪꓰ ꓤ ꓬꓰ ꓔꓬ ꓕꓯ ꓬꓲ ꓜꓲꓽ ꓐꓰ ꓧꓪꓸ ꓛꓲꓽ ꓢꓲ ꓠꓬꓲ ꓮꓸ ꓫꓵ ꓗꓪ ꓥ ꓟꓲ ꓕꓲ ꓕꓲ ꓐꓰ ꓙꓽ ꓘꓴꓸ ꓠꓲꓹ ꓙꓳ ꓢꓴˍ ꓡꓰ ꓐꓰ ꓞꓳ ꓐꓳ ꓦꓲ ꓗꓪ ꓐꓰ ꓖꓼ ꓓꓳ ꓩꓴ ꓡ ꓠ ꓔ ꓢꓴ ꓟ ꓙꓽ ꓖꓶˍ ꓟ ꓡꓰ ꓐꓰ ꓣꓳ ꓥ ꓟꓲ ꓦꓬꓼ ꓙꓳ ꓠꓬꓲ ꓙꓳ ꓕꓯ ꓬꓲ ꓜꓲꓽ ꓐꓰ ꓙꓽ ꓖꓶ ꓢꓲ ꓠꓬꓲ ꓧꓪꓸ ꓛꓲ ꓓꓴ ꓬꓰ ꓡꓯ ꓐꓰ ꓠꓬꓲꓸ ꓟꓲ ꓕꓱ ꓕꓲ ꓙꓵꓹ ꓗꓪ ꓥ ꓟꓲ ꓣꓳ ꓠꓽ ꓟꓲ ꓠꓯ ꓪꓰ ꓤ ꓡꓰ ꓥ꓿ ꓕꓲ ꓠꓬꓲ ꓠꓬ ꓡꓽ ꓬꓲ ꓪ ꓥ꓿ ꓖꓳ ꓡꓱ ꓠꓬꓲ ꓢꓲ ꓒꓽ ꓟꓲꓽ ꓗꓪ ꓪ ꓜꓲ ꓢꓯꓼ ꓕꓵꓼ ꓢꓲ ꓠꓬꓲ ꓟꓴꓽ ꓗꓪ ꓗꓪ ꓛꓳꓽ ꓑ ꓠꓽ ꓟ ꓗꓪ ꓢꓯꓼ ꓕꓽ ꓐꓽ ꓡꓰ ꓝꓲ ꓐꓯ ꓢꓲ ꓪꓴꓸ ꓡꓯꓽ ꓘꓳˍ ꓟ ꓟꓸ ꓟꓲ ꓕꓱ ꓗꓪ ꓛꓲ ꓥ ꓪ꓿ ꓧꓪꓸ ꓧꓪ꓿